2024 ꓢꓴ ꓬꓲ ꓔꓯ ꓡꓯꓽ ꓘꓳ ꓑꓮꓲ ꓟ ꓥꓳ ꓡꓰ꓿ ꓟꓲ ꓟꓲ ꓮ ꓡꓯ ꓠꓬꓲ ꓦ ꓟ ꓕꓲ ꓠꓬꓲ ꓗꓪ ꓙꓳ ꓪꓴꓸ ꓔꓴ ꓐꓷ꓿ ꓮ ꓕꓽ ꓮ ꓡꓲ ꓟ ꓗꓷ ꓛꓳꓽ ꓠꓲꓹ ꓫꓵˍ ꓐꓯ ꓛꓳꓽ ꓗꓹ ꓬꓰ ꓮꓸ ꓫꓵ ꓥꓳ ꓥ ꓛꓳꓽ ꓖꓳ ꓟꓽ ꓓ ꓬꓲ ꓦ ꓟꓽ ꓐꓯ ꓮꓽ ꓘꓶꓸ ꓗꓹ ꓛꓲ ꓟꓽ ꓢꓴ ꓬꓲ ꓠꓽ ꓕꓲ ꓥꓳ꓿ ꓮꓸ ꓐ ꓡ ꓪꓴꓸ ꓡꓰ ꓔꓯ ꓡꓯꓽ ꓘꓳ ꓠꓹ ꓟ ꓢꓴ ꓬꓲ ꓟ ꓠꓲ ꓟꓳꓻ ꓓꓳ ꓗꓪ ꓐꓲ ꓫꓴꓽ ꓪ ꓠꓴ ꓟ ꓠꓲ ꓟꓽ ꓛꓵ ꓡ ꓢꓲ ꓗꓪ ꓫꓸ ꓠꓯꓼ ꓢꓲ ꓛꓵ ꓡ ꓐ꓿ ꓮ ꓕꓱ ꓕꓲ ꓑ ꓕꓲ ꓑ ꓕꓲ ꓝꓮꓲ ꓢꓲ ꓒꓴ ꓒꓴ ꓫꓵꓽ ꓠꓬꓲ ꓦ ꓟ ꓕꓲ ꓠꓬꓲ ꓟ ꓔꓯ ꓮꓽ ꓙꓵ ꓢꓲ ꓔꓯ ꓧꓪ ꓧꓪ ꓛꓳꓽ ꓠꓲꓹ ꓫꓵ ꓢꓴ ꓠꓬ ꓬꓲ ꓓꓻ ꓥ ꓛꓳꓽ ꓬꓲ ꓓꓻ ꓥ ꓧꓪ ꓧꓪ ꓛꓲ ꓟꓯꓼ ꓗꓪ ꓟ